ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓳ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓢ ꓠꓬꓲ ꓗꓪ ꓣꓳ ꓐꓴ ꓑꓹ ꓙꓽ ꓪ ꓟ ꓠꓬ ꓢꓲꓽ ꓫꓬ ꓕꓳ ꓶ ꓵˍ ꓟ ꓢꓲꓽ ꓫꓬ ꓕꓳ ꓶ ꓗꓪ ꓟ ꓡꓳ ꓒꓱ ꓚꓱꓹ ꓟꓲ ꓠꓯ ꓡ ꓞꓳ ꓞꓳ ꓙꓳ ꓙꓱ ꓐꓰ ꓟꓴ ꓗꓪ ꓡꓯꓼ ꓫꓴ ꓩꓴ ꓥ ꓡꓳ꓿ ꓙꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲꓽ ꓫꓬ ꓕꓳ ꓶ ꓞꓲ ꓔꓯ ꓢꓲ ꓢꓲ ꓡꓬ ꓮꓸ ꓓꓴ ꓡꓰ ꓵ ꓟ ꓗꓷ ꓩꓴ ꓡ ꓥꓳ꓿ ꓠꓬꓲ ꓠꓬꓲ ꓣꓳ ꓦ ꓢꓲ ꓪ ꓟꓶ ꓠꓹ ꓟ ꓢꓲꓽ ꓫꓬ ꓕꓳ ꓶ ꓝꓲ ꓠꓬ ꓡꓴꓽ ꓘꓹ ꓕꓳ ꓶ 21 ꓕꓱ 12 ꓝꓲ ꓗꓪ ꓐꓰ 19 ꓝꓲ ꓗꓪ ꓛꓲ ꓥ ꓡꓳ꓿ ꓕꓱ ꓟꓬ ꓙꓲ ꓟ ꓟ ꓕꓲ ꓡ ꓕꓯ ꓡꓰ ꓢꓲ ꓡꓲ ꓠꓴ ꓪꓽ ꓔꓯ ꓣꓳ ꓢꓲ ꓗ ꓧꓪ ꓡ ꓥꓳ꓿ ꓝꓮꓲ ꓠꓴ ꓪꓽ ꓔꓯ ꓜꓲ ꓦꓬꓼ ꓐꓰ ꓐꓱ ꓓꓴꓽ ꓗꓪ ꓡꓰ ꓙꓱ ꓗꓷ ꓢꓲ ꓥꓪ ꓟꓬꓱ ꓪꓴꓸ ꓠꓬꓲ ꓠꓴ ꓪꓽ ꓔꓯ ꓪ ꓕꓲ ꓐꓴꓷꓼ ꓐꓰ ꓢꓲ ꓒꓽ ꓓꓽ ꓟ ꓐꓴ ꓟꓲ ꓙꓰ ꓗꓪ ꓧꓳꓽ ꓛꓲ ꓬꓰˍ ꓥꓳ꓿ ꓕꓱ ꓟ ꓠꓽ ꓠꓴ ꓪꓽ ꓥꓪ ꓐꓱ ꓶ ꓢꓲ ꓙꓽ ꓟꓳ ꓙ ꓠꓹ ꓟ ꓬꓲ ꓙꓵꓹ ꓗꓷ ꓡꓰˍ ꓥꓳ꓿ ꓠꓴ ꓪꓽ ꓠꓬ ꓬꓲ ꓙꓵꓹ ꓟꓽ ꓛꓲ ꓡ ꓢꓲ ꓕꓯ ꓡꓰ ꓬꓲ ꓪꓽ ꓔꓯ ꓮ ꓡꓲ ꓒꓳꓹ ꓖꓶ ꓠꓯꓹ ꓟ ꓔꓯ ꓟꓳꓻ ꓕꓽ ꓓꓴꓽ ꓙꓽ ꓫ꓿ ꓮ ꓡꓲꓳ ꓐꓰ ꓠꓬ ꓠꓴ ꓪꓽ ꓔꓯ ꓛꓳ ꓙꓳ ꓢꓴ ꓮ ꓡꓲ ꓕꓲ ꓣꓳˍ ꓟꓲ ꓗ ꓕ ꓟꓽ ꓘꓴ ꓟ ꓐꓰ ꓐꓰ ꓧꓪꓸ ꓡꓲ ꓟꓽ ꓓ ꓟ ꓐꓰ ꓙꓽ ꓐꓰ ꓙ ꓗꓴ ꓠꓲꓹ ꓠꓴ ꓪꓽ ꓔꓯ ꓥꓪ ꓡꓰ ꓗꓷˍ ꓥꓳ꓿ ꓠꓴ ꓪꓽ ꓐꓹ ꓐ ꓟꓹ ꓟ ꓬꓲꓼ ꓤ ꓠꓬꓲ ꓤ ꓫꓵꓽ ꓤ ꓧꓪꓽ ꓤ ꓐꓰ ꓛꓳꓽ ꓒꓯꓹ ꓐꓴ ꓡꓰ ꓠꓴ ꓪꓽ ꓔꓯ ꓪꓴꓽ ꓤ ꓗꓷˍ ꓥꓳ꓿ ꓕꓲ ꓐꓱ ꓔꓯ ꓠꓬ ꓬꓲ ꓪꓽ ꓡꓰ ꓢꓰꓼ ꓗꓷˍ ꓥꓳ꓿ ꓥꓪ ꓟꓬꓱ ꓪꓴꓸ ꓠꓬꓲ ꓮꓽ ꓙꓵ ꓢꓴ ꓠꓴ ꓪꓽ ꓔꓯ ꓠꓲꓹ ꓜꓳꓽ ꓡ ꓥꓳ꓿ ꓖꓳ ꓡꓱ ꓥ ꓟꓲ ꓠꓴ ꓪꓽ ꓪꓴꓸ ꓞꓱ ꓕꓲ ꓚꓬꓹ ꓟꓲ ꓟꓽ ꓒꓲꓼ ꓬꓲ꓿ ꓠꓴ ꓪꓽ ꓜꓲꓽ ꓘꓪ ꓠꓬ ꓠꓴ ꓪꓽ ꓶꓼ ꓟꓬ ꓚꓱꓹ ꓟꓶˍ ꓥꓳ꓿ ꓮ ꓟꓶ ꓣꓳ ꓗꓷ ꓟ ꓠꓬ ꓪꓴ-ꓢ ꓶꓼ ꓓꓳ ꓫꓵꓽ ꓓꓳ ꓗꓪ ꓐꓰ ꓥ ꓡꓳ꓿ꓙꓽ ꓫꓸ ꓓꓴ ꓮ ꓡꓲ ꓐꓲ ꓙꓳˍ ꓥ ꓟꓲ ꓪꓴ-ꓢ ꓠꓬꓲ ꓙ ꓕꓯ ꓠꓬ ꓟꓽ ꓧꓪ ꓓꓴ ꓮ ꓡꓲ ꓫꓵ ꓔꓳ ꓣꓳ ꓟꓲ ꓪꓴ-ꓢ ꓔ ꓙ ꓕꓯ ꓠꓬ ꓙꓲ ꓙꓬ ꓘꓶꓽ ꓗꓪ ꓙꓳ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓛꓲ ꓥꓳ ꓢꓯꓼ ꓙꓳ ꓙꓳ ꓠꓴ ꓐꓳ ꓓꓵ ꓠꓴ ꓶ ꓟꓬ ꓢꓲ ꓡꓲ ꓓꓴ ꓥꓳ꓿ ꓙꓽ ꓫꓸ ꓓꓴ ꓮ ꓡꓲ ꓐꓲ ꓙꓪ ꓥ ꓟꓲ ꓪꓴ-ꓢ ꓠꓬꓲ ꓙ ꓕꓯ ꓠꓬ ꓟꓽ ꓧꓪ ꓓꓴ ꓮ ꓡꓲ ꓫꓵ ꓔꓳ ꓣꓳ ꓟꓲ ꓪꓴ-ꓢ ꓔ ꓙ ꓕꓯ ꓠꓬ ꓙꓲ ꓙꓬ ꓘꓶꓽ ꓗꓪ ꓙꓳ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓛꓲ ꓥꓳ ꓢꓯꓼ ꓙꓳ ꓙꓳ ꓠꓴ ꓐꓳ ꓓꓵ ꓠꓴ ꓶ ꓟꓬ ꓢꓲ ꓡꓲ ꓓꓴ ꓥꓳ꓿ ꓙꓲ ꓙꓬ ꓘꓶꓽ ꓗꓪ ꓙꓳ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓛꓲ ꓥꓳ ꓢꓯꓼ ꓙꓳ ꓙꓳ ꓠꓴ ꓐꓳ ꓓꓵ ꓠꓴ ꓶ ꓟꓬ ꓢꓲ ꓡꓲ ꓓꓴ ꓥꓳ꓿ ꓢꓲ ꓡꓲ ꓓꓴ ꓥꓳ꓿ ꓢꓲ ꓡꓲ ꓓꓴ ꓥꓳ꓿ ꓝꓮꓲ ꓝꓸ ꓢꓲ ꓥ ꓟꓲ ꓔꓲ ꓑ ꓑꓲ ꓔ ꓙꓳ ꓬꓳ ꓒꓴ ꓡꓰ ꓐꓯ ꓟ ꓗꓷ ꓩꓴ ꓡ ꓟ ꓢꓲ ꓫꓸ ꓓꓴ ꓗꓪ ꓟ ꓡꓳ ꓒꓱ ꓚꓴ ꓔꓯ ꓠ ꓠꓹ ꓓꓴ ꓬꓲ ꓡꓯ꓿ ꓕꓱ ꓕꓲ ꓙꓵꓹ ꓢꓲꓽ ꓫꓬ ꓕꓶꓽ ꓗꓪ ꓟ ꓡꓳ ꓒꓱ ꓚꓱꓹ ꓓꓯ ꓟꓳꓸ ꓢꓪꓸ ꓟ ꓙꓵꓽ ꓗꓪ ꓠꓬ ꓔ ꓟ ꓢꓷꓸ ꓡꓳ ꓒꓱ ꓚꓱꓹ ꓓꓯ ꓟꓳꓸ ꓣꓳꓽ ꓢꓳ ꓓꓴ ꓬꓰ ꓡꓯ꓿ ꓔ ꓟ ꓢꓷꓸ ꓡꓳ ꓒꓱ ꓚꓱꓹ ꓓꓯ ꓟꓳꓸ ꓢꓲꓽ ꓫꓬ ꓕꓶꓽ ꓗꓪ ꓮꓽ ꓟꓬꓹ ꓖ ꓗꓪ ꓣꓳꓽ ꓡꓳꓸ ꓟꓳˍ ꓡꓳ꓿ ꓟꓬꓽ ꓠꓬꓲ ꓐꓶꓸ ꓠꓬꓲ ꓣꓳꓽ ꓢꓷꓸ ꓔ ꓟ ꓠꓬ ꓝꓲ ꓓꓴ ꓒꓳ-ꓡꓳ ꓚꓱꓹ ꓥ ꓡꓳ꓿ ꓒꓳ-ꓡꓳ ꓠꓬ ꓔ ꓟ ꓢꓷꓸ ꓗꓪ ꓟ ꓙꓲ-ꓢꓴ ꓢꓲ ꓤ ꓐꓴ ꓔꓯ ꓢꓰꓼ ꓠꓹ ꓟ ꓐꓰ ꓙꓲˍ ꓕꓯ ꓚ ꓚꓱꓹ ꓗꓪ ꓢꓲ ꓒꓽ ꓬꓰ-ꓢꓴ ꓡꓰ ꓟꓳꓸ ꓖꓶ ꓡ ꓢꓲ ꓬꓲ ꓠꓬ ꓠꓲꓹ ꓟ ꓒꓳꓹ ꓡꓰ ꓡ ꓢꓲ ꓠꓬꓲ ꓙꓲ-ꓢꓴ ꓢꓲ ꓤ ꓒꓬꓱꓼ ꓡ ꓟ ꓚꓱꓹ ꓣꓳꓽ ꓮꓽ ꓙꓵ ꓢꓷꓸ ꓔ ꓟ ꓥ ꓡꓳ꓿ ꓖꓳ ꓟ ꓑꓶꓸ ꓓꓴ ꓠꓲ ꓔ ꓟ ꓢꓷꓸ ꓡꓳ ꓒꓱ ꓚꓱꓹ ꓔꓯ ꓣꓳꓽ ꓟꓬꓽ ꓠꓬꓲ ꓢꓷꓸ ꓔ ꓟ ꓥ ꓡꓳ꓿ ꓔ ꓟ ꓢꓷꓸ ꓡꓳ ꓒꓱ ꓔꓯ ꓠꓬ ꓮ-ꓣ-ꓐꓲ ꓥꓳꓽ ꓗꓪ ꓙꓳ ꓠꓯꓹ ꓠꓽ ꓠꓲ ꓓꓲ-ꓟꓯ-ꓢꓲ-ꓗꓷ ꓐꓯ ꓐꓶ ꓥ꓿ ꓖꓳ ꓟ ꓡꓰ ꓐꓰ ꓕꓲ ꓡꓰ ꓢꓲ-ꓣꓲ-ꓬ ꓥꓳꓽ ꓗꓪ ꓙꓳ ꓠꓯꓹ ꓓꓲ-ꓟ-ꓢꓲ ꓐꓯ ꓐꓶ꓾ ꓩꓴ-ꓣꓷ-ꓛ ꓥꓳꓽ ꓗꓪ ꓙꓳ ꓠꓽ ꓠꓲ ꓓ-ꓟ-ꓢꓲ ꓐꓯ ꓐꓶ꓿ ꓕꓱ ꓟ ꓠꓬ ꓢꓲ-ꓣꓲ-ꓬ ꓗꓴꓷꓼ ꓢꓲ-ꓣꓲ-ꓬ ꓞꓳ ꓫꓵꓽ ꓐꓴ ꓐꓰ ꓟꓽ ꓓ ꓪꓴꓽ ꓖꓴ ꓡꓰˍ ꓟ ꓡꓳ ꓒꓱ ꓓꓽ ꓟ ꓥ ꓢꓲ ꓠꓬꓲ ꓕꓱ ꓟ ꓠꓬ ꓗꓴꓷꓼ ꓡꓳ ꓒꓱ ꓚꓰ ꓟ ꓥ ꓡꓳ꓿ ꓕꓱ ꓟ ꓠꓬ ꓡꓳ ꓒꓱ ꓦ ꓥ ꓟ ꓓꓯꓽ ꓢꓲ ꓟꓽ ꓓ ꓟꓳꓽ ꓡꓰ ꓟ ꓡꓳ ꓒꓱ ꓠꓯꓸꓼ ꓗꓪ ꓟ ꓕꓲ ꓟ ꓥ ꓐꓷ꓿ ꓔ ꓟ ꓢꓷꓸ ꓡꓳ ꓒꓱ ꓠꓬ ꓡꓲꓽ ꓒꓰꓼ ꓚꓱꓹ ꓓꓯ ꓟꓳꓸ ꓮ-ꓣꓸ ꓞꓳ ꓫꓵꓽ ꓐꓴ ꓐꓰ ꓟꓽ ꓓ ꓬꓳꓸ ꓚꓬꓸ ꓟ ꓕꓲ ꓔꓶꓸ ꓥ ꓐꓷ꓿ 2009 ꓘꓳꓼ ꓕꓯ ꓕꓱ ꓟ ꓡꓳ ꓒꓱ ꓗꓪ ꓕꓲ ꓪꓽ ꓫꓵꓽ ꓢꓯꓹ ꓕꓲ ꓟꓶꓽ ꓗ ꓔꓯ ꓗꓪ ꓞꓳ ꓤ ꓔꓬ ꓟ ꓡꓳ ꓒꓱ ꓥ ꓐꓷ꓿ ꓬꓲ ꓠꓬ ꓢꓲ-ꓣꓲ-ꓬ ꓗꓴꓷꓼ ꓗꓪ ꓖꓳ ꓟꓶˍ ꓐꓰ ꓐꓶꓽ ꓓꓴꓽ ꓠꓬꓲꓽ ꓗꓴꓸ ꓚ ꓗꓪ ꓙꓳˍ ꓟ ꓡꓳ ꓒꓱ ꓕꓲ ꓒꓱ ꓥ ꓐꓷ꓿ ꓕꓱ ꓟ ꓔ ꓟ ꓢꓷꓸ ꓡꓳ ꓒꓱ ꓗꓪ ꓠꓬ ꓐ-ꓣ-ꓓ ꓐꓯˍ ꓟ ꓬꓲꓽ ꓟ ꓕꓲ ꓟ ꓥ ꓟꓲ ꓬꓰ ꓔꓬ ꓟ ꓥ ꓐꓷ꓿ ꓕꓱ ꓟ ꓡꓳ ꓒꓱ ꓠꓬ BC 2000 ꓘꓳꓼ ꓐꓰ 1000 ꓘꓳꓼ ꓠꓬꓲꓽ ꓗꓴꓸ ꓚ ꓗꓪ ꓬꓲ ꓪꓴꓸ ꓔꓶ ꓡ ꓟ ꓡꓳ ꓒꓱ ꓕꓲ ꓟ ꓥ ꓐꓷ꓿ ꓪꓸ ꓔꓲ ꓳ-ꓟ-ꓬꓸ ꓗ-ꓡꓲ-ꓒꓲ ꓡꓯꓼ ꓒꓯꓹ ꓗꓪ ꓠꓬ ꓕꓱ ꓟ ꓡꓳ ꓒꓱ ꓔꓯ ꓢꓲ-ꓣꓲ-ꓬ ꓗꓴꓷꓼ ꓡꓳ ꓒꓱ ꓓꓽ ꓟ ꓕꓱ ꓡꓰ ꓢꓲ ꓫꓵꓽ ꓥ ꓐꓷ꓿ ꓬꓲ ꓙꓲꓽ ꓡꓳꓹ ꓬꓲ ꓟ ꓘꓳꓼ ꓠꓬ AD 661 ꓘꓳꓼ ꓗꓪ ꓐꓰ 750 ꓘꓳꓼ ꓗꓪ ꓛꓲ ꓥ ꓐꓷ꓿ ꓬꓲ ꓫꓵꓻ ꓗꓷ ꓠꓬꓲ ꓢꓲ ꓗꓪ ꓠꓬ ꓮ-ꓐ-ꓢꓲ ꓓꓯ-ꓠ-ꓢꓲ-ꓔꓲ ꓐꓯˍ ꓟ ꓮ-ꓐ-ꓢꓲ ꓞꓲꓼ ꓤ ꓡꓯꓸ ꓤ ꓐꓴ ꓙꓲˍ ꓟ ꓞꓲꓼ ꓛꓲ ꓡ ꓢꓲ ꓠꓬꓲ ꓖꓳ ꓓꓰ ꓞꓲꓼ ꓗꓪ ꓠꓬ ꓔ ꓟ ꓢꓷꓸ ꓡꓳ ꓒꓱ ꓬꓲ ꓛꓲ ꓔꓯ ꓐꓯ-ꓔꓯ ꓐꓯˍ ꓟ ꓠꓬꓲꓸ ꓠꓬꓲ ꓲ-ꓣꓷ ꓡꓳ ꓒꓱ ꓗꓪ ꓡꓳ ꓒꓱ ꓓꓽ ꓟ ꓖꓳ ꓕꓲ ꓘꓴꓸ ꓗꓪ ꓚꓲꓸ ꓩꓴ ꓫꓬꓼ ꓐꓷ꓿ ꓖꓳ ꓡꓱ ꓢꓲ ꓠꓬꓲ ꓪꓸ ꓔꓲ ꓮ-ꓣꓳ-ꓐꓲ ꓐꓰ ꓟ-ꓟ-ꓡꓴ ꓞꓲꓼ ꓗꓪ ꓠꓬ ꓔ ꓟ ꓢꓷꓸ ꓡꓳ ꓒꓱ ꓠꓬ ꓟꓽ ꓓ ꓬꓳꓸ ꓚꓬꓸ ꓟ ꓡꓳ ꓒꓱ ꓓꓽ ꓟ ꓕꓱ ꓡꓰ ꓗꓷ ꓡꓰ ꓫꓬꓼ ꓐꓷ꓿ ꓠꓬꓲꓸ ꓠꓬꓲ ꓠꓬ ꓢꓲ-ꓣꓲ-ꓬ ꓗꓴꓷꓼ ꓡꓳ ꓒꓱ ꓓꓽ ꓟ ꓥ ꓢꓲ ꓠꓬꓲ ꓖꓳ ꓕꓲ ꓘꓴꓸ ꓗꓪ ꓠꓬ ꓗꓴꓷꓼ ꓗꓴꓷꓼ ꓔꓯ ꓙꓲꓽ ꓢꓴ ꓐꓴˍ ꓐꓰ ꓙꓲꓽ ꓢꓴ ꓐꓴ ꓦꓲ ꓮꓽ ꓙꓵ ꓕꓱ ꓕꓲ ꓘꓴꓸ ꓗꓪ ꓙꓳˍ ꓟ ꓥ ꓡꓳ꓿ ꓔ-ꓟ-ꓢꓷ ꓡꓳ ꓒꓱ ꓠꓬ ꓬꓲꓻ ꓡꓴꓽ ꓐꓱ ꓗꓪ ꓙꓳ ꓢꓳꓼ ꓠꓬꓲ ꓠꓬ 2230 ꓛꓲ ꓟꓳꓸˍ ꓟ ꓠꓯꓸꓼ ꓖꓪ ꓙꓳˍ ꓟ ꓡꓳ ꓒꓱ ꓕꓲ ꓟ ꓥ ꓐꓷ꓿ ꓕꓱ ꓟ ꓡꓳ ꓒꓱ ꓠꓬ ꓡꓯ-ꓐ-ꓠꓴ ꓐꓯˍ ꓟ ꓪꓽ ꓜꓱꓽ ꓚꓲ ꓔꓲ ꓗꓪ ꓙꓳˍ ꓟ ꓡꓳ ꓒꓱ ꓕꓲ ꓟ ꓥ ꓐꓷ ꓥ꓿ ꓔ-ꓟ-ꓢꓷ ꓡꓳ ꓒꓱ ꓔꓯ ꓣꓳ-ꓟ ꓪꓸ ꓔꓲ ꓮ-ꓡꓯ-ꓜ-ꓓ ꓓꓽ ꓖꓶ ꓡꓯꓼ ꓒꓯꓹ ꓗꓪ ꓧꓪꓸ ꓡꓰꓳ ꓫꓬꓼ ꓐꓷ꓿ ꓖꓳ ꓡꓱ ꓢꓲ ꓠꓬꓲ BC 64 ꓘꓳꓼ ꓕꓯ ꓠꓽ ꓠꓲ ꓣꓳ-ꓟ ꓪꓸ ꓔꓲ ꓐꓴ ꓙꓲˍ ꓟ ꓠꓯꓸꓼ ꓗꓪ ꓔ-ꓟ-ꓢꓷ ꓡꓳ ꓒꓱ ꓔꓯ ꓠꓬ ꓡꓳ ꓒꓱ 10 ꓟ ꓔꓯ ꓙꓲˍ ꓟ ꓡꓳ ꓒꓱ ꓓꓽ ꓕꓲ ꓟ ꓕꓱ ꓡꓱ ꓬꓰꓳ ꓫꓬꓼ ꓐꓷ꓿ ꓖꓳ ꓟ ꓪꓴꓸ ꓠꓬꓲ ꓠꓲ ꓕꓱ ꓟ ꓔꓯ ꓓꓯ-ꓗ-ꓑꓳ-ꓡꓲ ꓐꓲ ꓕꓱ ꓡꓱ ꓟꓬꓱ ꓫꓬꓼ ꓐꓷ꓿ BC 23 ꓘꓳꓼ ꓗꓪ ꓠꓬ ꓣꓳ-ꓟ ꓪꓸ ꓔꓲ ꓢꓲ-ꓢ ꓮ-ꓗꓷ-ꓢꓲ-ꓔꓴ ꓡꓰ ꓦꓯ-ꓣꓳ ꓓꓽ ꓖꓶ ꓔꓯ ꓡꓯꓼ ꓫꓴ ꓖꓶ ꓫꓬꓼ ꓐꓷ꓿ AD 634 ꓘꓳꓼ ꓗꓪ ꓠꓬ ꓟꓴ-ꓢꓲ-ꓡꓲ ꓮ-ꓣꓸ ꓪꓸ ꓔꓲ ꓥ ꓟ ꓘꓹ-ꓡꓲ ꓲ-ꓐꓷ ꓮ-ꓪ-ꓡꓲ ꓡꓰ ꓕꓱ ꓟ ꓔ-ꓟ-ꓢꓷ ꓡꓳ ꓒꓱ ꓔꓯ ꓧꓪꓸ ꓡꓰꓳ ꓫꓬꓼ ꓐꓷ꓿ ꓖꓳ ꓡꓱ ꓢꓲ ꓠꓬꓲ ꓖꓳ ꓕꓲ ꓙꓲ ꓗꓪ ꓚꓳꓸ ꓠꓲ ꓮ ꓟꓶ ꓗꓪ ꓛꓲ ꓲ-ꓢ-ꓡꓽ ꓙꓲ ꓠꓲꓹ ꓐꓴ ꓙꓰ ꓔꓬ ꓢꓴ ꓠꓯꓸꓼ ꓗꓪ ꓛꓲ ꓡꓰ ꓟ ꓡꓳ ꓒꓱ ꓥ ꓐꓷ꓿ ꓕꓱ ꓟ ꓠꓬ ꓔ-ꓟ-ꓢꓷ ꓡꓳ ꓒꓱ ꓚ ꓟꓲꓽ ꓥ ꓡꓳ꓿ꓗꓳꓸ ꓡ ꓟ ꓦꓬꓼ ꓠꓬꓲ ꓔꓯ ꓓꓴꓽ ꓙꓽ ꓢꓪꓽ ꓠꓬ ꓕꓯ ꓪꓴ-ꓢ ꓖꓶ ꓡ ꓟ ꓶꓼ ꓤ ꓫꓱꓽ ꓤ ꓵ ꓖꓴ ꓡꓲ ꓟꓽ ꓓ꓿ ꓠꓬꓲꓸ ꓠꓬꓲ ꓮꓸ ꓫꓵ ꓙꓽ ꓢ ꓖꓶ ꓮꓸ ꓫꓵ ꓓꓳ꓿ ꓙꓽ ꓫꓸ ꓟꓲ ꓟꓽ ꓛꓵ ꓢꓲ ꓒꓽ ꓡꓲ ꓐꓬ ꓡꓳ꓿ ꓪꓽ ꓜꓲ ꓠꓯ ꓗꓪ ꓙꓽ ꓫꓸ ꓓꓴ ꓟꓽ ꓓꓳ꓿ ꓠꓬꓲꓸ ꓠꓬꓲ ꓢ ꓖꓶ ꓓꓵ ꓶ ꓢꓲ ꓒꓽ ꓡꓳ ꓡꓰ ꓙꓽ ꓖꓶ ꓔ ꓠꓬꓲ ꓫꓸ ꓟꓳ ꓔꓬ ꓥꓳ꓿ ꓗꓳꓸ ꓡ ꓟ ꓦꓬꓼ ꓠꓬꓲ ꓗꓪ ꓤ ꓓꓴ ꓓꓳ ꓓꓴˍ ꓟꓲ ꓙꓲ ꓐꓲ ꓜꓲ ꓡꓲ ꓗꓪ ꓛꓲ ꓥꓳ꓿ ꓠꓬꓲꓸ ꓠꓬꓲ ꓮꓸ ꓫꓵ ꓙ ꓢ ꓖꓶ ꓮꓸ ꓫꓵ ꓓꓳ꓿ ꓙꓽ ꓫꓸ ꓟꓲ ꓟꓽ ꓛꓲ ꓢꓲ ꓒ ꓡꓲ ꓐꓬ ꓡꓳ꓿ ꓥꓪ ꓜꓲ ꓠꓯ ꓗꓪ ꓙꓽ ꓫꓸ ꓓꓴ ꓟꓽ ꓙꓳ꓿ ꓠꓬꓲꓸ ꓠꓬꓲ ꓢ ꓖꓶ ꓓꓵ ꓠꓬꓲ ꓢꓲ ꓒ ꓠꓴ ꓡꓲ ꓙꓽ ꓖꓶ ꓔ ꓠꓬꓲ ꓫꓸ ꓟꓳ ꓔꓬ ꓥꓳ꓿ ꓠꓬꓲꓸ ꓠꓬꓲ ꓮꓸ ꓫꓵ ꓙ ꓢ ꓖꓶ ꓮꓸ ꓫꓵ ꓓꓳ꓿ ꓙꓽ ꓫꓸ ꓟꓲ ꓟꓽ ꓛꓲ ꓢꓲ ꓒ ꓡꓲ ꓐꓬ ꓡꓳ꓿ ꓥꓪ ꓜꓲ ꓠꓯ ꓗꓪ ꓙꓽ ꓫꓸ ꓓꓴ ꓟꓽ ꓙꓳ꓿ ꓠꓬꓲꓸ ꓠꓬꓲ ꓢ ꓖꓶ ꓓꓵ ꓠꓬꓲ ꓢꓲ ꓒ ꓠꓴ ꓡꓲ ꓙꓽ ꓖꓶ ꓔ ꓠꓬꓲ ꓫꓸ ꓟꓳ ꓔꓬ ꓥꓳ꓿ ꓠꓬꓲꓸ ꓠꓬꓲ ꓮꓸ ꓫꓵ ꓙ ꓢ ꓖꓶ ꓮꓸ ꓫꓵ ꓓꓳ꓿ ꓙꓽ ꓫꓸ ꓟꓲ ꓟꓽ ꓛꓲ ꓢꓲ ꓒ ꓡꓲ ꓐꓬ ꓡꓳ꓿ ꓥꓪ ꓜꓲ ꓠꓯ ꓗꓪ ꓙꓽ ꓫꓸ ꓓꓴ ꓟꓽ ꓙꓳ꓿ ꓠꓬꓲꓸ ꓠꓬꓲ ꓢ ꓖꓶ ꓓꓵ ꓠꓬꓲ ꓢꓲ ꓒ ꓠꓴ ꓡꓲ ꓙꓽ ꓖꓶ ꓔ ꓠꓬꓲ ꓫꓸ ꓟꓳ ꓔꓬ ꓥꓳ꓿ ꓢꓲ ꓒ ꓠꓴ ꓡꓲ ꓙꓽ ꓖꓶ ꓔ ꓠꓬꓲ ꓫꓸ ꓟꓳ ꓔꓬ ꓥꓳ꓿ ꓝꓮꓲ ꓚ ꓢꓲ ꓥ ꓟꓲ ꓢꓲ-ꓢꓲ-ꓡꓲ-ꓬ ꓗꓴ ꓢꓲ ꓟꓲ ꓡꓰ ꓟꓲ ꓠꓯ ꓡ ꓞꓳ ꓞꓳ ꓓꓴ ꓙꓴ ꓔꓯ ꓟꓳ ꓐꓯ ꓟ ꓖꓴ ꓩꓴ ꓡ ꓥꓳ꓿ ꓠꓲꓹ ꓠꓵ ꓟ ꓬꓲꓼ ꓤ ꓠꓬꓲ ꓤ ꓐꓴ ꓣꓳ ꓔꓬ ꓟ ꓟꓲ ꓠꓯ ꓕꓱ ꓟ ꓗꓪ ꓣꓳ ꓞꓳ ꓜꓴ ꓢꓯꓸ ꓔꓬ ꓕ ꓑꓳ ꓠꓬ ꓠꓱꓸ ꓐꓯꓼ ꓢꓴ ꓕꓯ ꓢꓲ ꓟꓽ ꓙꓽ ꓙꓰ ꓥ ꓡꓰ ꓠꓱꓸ ꓐꓯꓼ ꓢꓴ ꓐꓰ ꓕꓲ ꓡꓰ ꓒꓬꓱꓼ ꓡ ꓠꓹ ꓟ ꓠꓽ ꓢꓯꓼ ꓕꓵꓼ ꓠ ꓔ ꓟ ꓥ ꓡꓳ꓿ ꓖꓳ ꓡꓱ ꓢꓯꓼ ꓕꓵꓼˍ ꓟ ꓗꓪ ꓟꓲ ꓚꓲ ꓛꓬ ꓐꓱ ꓶ ꓔꓶ ꓙꓱ ꓙꓳ ꓠ ꓗꓹ ꓟ ꓥ ꓡꓳ꓿ ꓞꓲ ꓪꓴꓽ ꓢꓴ ꓥ ꓟꓲ ꓞꓳ ꓡꓯꓸ ꓐꓴ ꓥ ꓟꓲ ꓢ ꓠꓱ ꓢ ꓐꓴ ꓥ ꓟꓲ ꓞꓳ ꓤ ꓕꓲ ꓣꓳ ꓠꓯꓸ ꓗꓪ ꓔꓶ ꓙꓱ ꓠ ꓟꓽ ꓙꓳ ꓟꓽ ꓓ ꓟ ꓥ ꓡꓳ꓿ ꓔꓶ ꓙꓱ ꓐꓯ ꓟ ꓠꓬ ꓧꓪꓸ ꓞꓲꓽ ꓔꓬ ꓟ ꓬꓲꓼ ꓟꓬ ꓕꓲ ꓟ ꓥ ꓡꓳ ꓐꓰ ꓮ-ꓣꓲ-ꓢꓴ-ꓔꓷ-ꓡꓰ ꓐꓯ ꓔ ꓡꓳ꓿ ꓞꓳ ꓤ ꓮꓽ ꓙꓵ ꓠꓬ ꓚꓲ ꓛꓬ ꓢꓶ ꓗꓪ ꓧꓪꓸ ꓡꓰ ꓠꓹ ꓟ ꓐꓱ ꓶ ꓥꓳ ꓡꓳꓸ ꓓꓴ ꓬꓲꓼ ꓟꓬ ꓥ ꓠꓬ ꓦ ꓐꓬꓱꓽ ꓙꓳˍ ꓡꓳ꓿ ꓣꓳ ꓒꓬꓱꓼ ꓠꓲꓹ ꓫꓵˍ ꓟ ꓔꓯ ꓓꓵꓽ ꓙꓽ ꓔꓬ ꓕꓲ ꓗꓹ ꓠꓬ ꓣꓳ ꓔꓶ ꓙꓱ ꓠꓽ ꓚꓵ ꓚꓵ ꓒꓬꓱꓼ ꓡ ꓟ ꓓ꓿ ꓣꓳ ꓓꓵꓽ ꓙꓽ ꓥꓳ ꓡꓳꓸ ꓔ ꓟ ꓡꓰ ꓚꓵ ꓚꓵ ꓒꓬꓱꓼ ꓡ ꓠꓹ ꓟ ꓐꓱ ꓶ ꓠꓬ ꓔꓶ ꓙꓱ ꓖꓳ ꓟ ꓗꓪ ꓞꓲ ꓬꓰ ꓠꓹ ꓟ ꓐꓱ ꓶ ꓢꓯꓼ ꓕꓵꓼˍ ꓕꓯ ꓡꓰ ꓧꓪꓸ ꓡꓰ ꓐ ꓡ ꓟ ꓥ ꓡꓳ꓿ ꓣꓳ ꓠꓲꓹ ꓟ ꓗꓪ ꓒꓬꓱꓼ ꓡ ꓠꓲꓹ ꓫꓵˍ ꓟ ꓔꓶ ꓙꓱ ꓕꓲ ꓟ ꓔꓯ ꓕꓳ ꓶ ꓗꓪ ꓧꓶꓸ ꓕꓯ ꓐꓳ ꓝꓲ ꓠꓽ ꓗꓹ ꓡꓳ꓿ ꓔꓶ ꓙꓱ ꓖꓳ ꓟ ꓣꓳ ꓠꓲꓹ ꓟ ꓗꓪ ꓡꓰ ꓗꓶ ꓔ ꓕꓯ ꓠꓽ ꓔꓶ ꓙꓱ ꓗꓪ ꓟꓽ ꓞꓲ ꓬꓰˍ ꓕꓯ ꓡꓰ ꓣꓳ ꓢꓯꓼ ꓕꓵꓼˍ ꓟ ꓗꓪ ꓐꓰ ꓠꓽ ꓗꓷ ꓗꓴˍ ꓟ ꓪꓴꓸ ꓠꓬꓲ ꓥ ꓡꓳ꓿ ꓔꓶ ꓙꓱ ꓐꓰ ꓐꓯ ꓗꓸ ꓕꓯ ꓡ ꓞꓳ ꓕꓲ ꓣꓳ ꓐꓰ ꓕꓲ ꓣꓳ ꓠꓽ ꓟꓽ ꓫꓴꓸ ꓡꓯꓽ ꓘꓳ꓿ ꓕꓲ ꓗꓸ ꓕꓲ ꓣꓳ ꓠꓬ ꓢꓷꓸ ꓠꓲꓹ ꓗꓪ ꓮꓽ ꓘꓶꓸ ꓓꓻ ꓠꓲꓹ ꓫꓵ ꓡꓳꓹ ꓬꓰ ꓗꓪ ꓞꓲ ꓢꓳ ꓠꓲꓹ ꓫꓵˍ ꓟ ꓔꓶ ꓙꓱ ꓙꓳˍ ꓡꓳ꓿ ꓕꓲ ꓐꓱ ꓔꓯ ꓠꓬ ꓧꓪꓽ ꓗꓳ ꓓꓱ ꓔꓬ ꓢ ꓠꓲꓹ ꓫꓵˍ ꓟ ꓔꓶ ꓙꓱ꓾ ꓝꓮꓲ ꓕꓲ ꓐꓱ ꓔꓯ ꓠꓬ ꓜꓲꓻˍ ꓟ ꓞꓳ ꓤ ꓕꓲ ꓣꓳ ꓒꓬꓱꓼ ꓡꓰ ꓠꓲꓹ ꓫꓵˍ ꓟ ꓔꓶ ꓙꓱ꓾ ꓝꓮꓲ ꓠꓬ ꓶꓻ ꓡꓯꓼ ꓟꓬꓱꓽ ꓗꓪ ꓪꓴꓽ ꓡ ꓟꓳ ꓡ ꓠꓲꓹ ꓫꓵˍ ꓟ ꓔꓶ ꓙꓱ꓾ ꓟꓽ ꓥ ꓠꓬ ꓖꓳ ꓓꓱ ꓦꓯꓸ ꓡꓰ ꓠꓲꓹ ꓫꓵ ꓚꓱꓺ ꓡꓰ ꓠꓲꓹ ꓫꓵˍ ꓟ ꓔꓶ ꓙꓱ꓾ ꓕꓱ ꓡꓱ ꓮꓽ ꓟꓬꓹ ꓫꓵ ꓙꓳˍ ꓟ ꓥ ꓡꓳ꓿ ꓖꓳ ꓡꓱ ꓠꓬ ꓣꓳ ꓠꓲꓹ ꓫꓵˍ ꓟ ꓔꓶ ꓙꓱ ꓕꓲ ꓟ ꓔꓯ ꓕꓳ ꓶ ꓒꓬꓽ ꓗꓪ ꓧꓶꓸ ꓕꓯ ꓐꓳ ꓞꓲ ꓔ꓿ ꓖꓳ ꓗꓸ ꓠꓯꓸ ꓔꓶ ꓙꓱ ꓐꓲ ꓡꓰ ꓠꓹ ꓟ ꓐꓱ ꓶ ꓞꓳ ꓫꓱ ꓠꓹ ꓔ ꓟ ꓚꓱꓹ ꓥꓪ ꓚꓱꓹ ꓔꓯ ꓑꓯꓹ ꓟ ꓗꓷ ꓩꓴ ꓡ ꓥꓳ꓿ ꓬꓲ ꓪꓴꓸ ꓠꓽ ꓐ ꓕꓲ ꓠꓬ ꓣꓳ ꓗꓶꓸ ꓔ ꓟ ꓔꓶ ꓙꓱ ꓗꓪ ꓣꓳ ꓞꓲ ꓬꓰˍ ꓟ ꓔꓯ ꓣꓳ ꓠꓲꓹ ꓟ ꓗꓪ ꓦ ꓐꓬꓱꓽ ꓟꓳꓻ ꓠꓬꓲ ꓢꓷꓸ ꓠꓲꓹ ꓙꓵꓽ ꓪꓴꓸ ꓞꓳ ꓟꓶ ꓠꓹ ꓟ ꓔꓶ ꓙꓱ ꓗꓶꓸ ꓔ ꓢꓴ ꓠꓬ ꓚꓲ ꓛꓬ ꓞꓳ ꓚꓲ ꓛꓬ ꓢꓷꓸ ꓠꓲꓹ ꓙꓵꓽ ꓪꓴꓸ ꓞꓳ ꓟꓶ ꓡꓰˍ ꓟ ꓦ ꓐꓬꓱꓽ ꓔꓯ ꓟꓳꓻ ꓠꓬꓲ ꓔꓬ ꓢ ꓠꓲꓹ ꓫꓵ ꓢꓴ ꓠꓬ ꓚꓲ ꓛꓬ ꓗꓳ ꓓꓱ ꓠꓬ ꓮꓽ ꓘꓶꓸ ꓔꓬ ꓢ ꓢꓲ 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 ꓡꓰ ꓓꓻˍ ꓟ ꓔꓯ ꓦ ꓐꓬꓱꓽ ꓟꓳꓻ ꓠꓬꓲ ꓖꓳ ꓡꓱ ꓦ ꓐꓬꓱꓽ ꓟꓳꓻˍ ꓟ ꓠꓬ ꓔꓶ ꓙꓱ ꓗꓪ ꓞꓲ ꓬꓰ ꓠꓹ ꓟ ꓬꓲ ꓪꓴꓸ ꓟ ꓞꓲ ꓦ ꓕꓲ ꓦ ꓥ ꓡꓳ꓿ ꓠꓽ ꓐ ꓠꓬꓲ ꓔꓶ ꓙꓱ ꓚꓱꓹ ꓖꓳ ꓟ ꓗꓪ ꓢꓯꓼ ꓕꓵꓼ ꓐ ꓡ ꓠꓹ ꓟ ꓐꓱ ꓶ ꓣꓳ ꓔꓯ ꓓꓵꓽ ꓖꓶ ꓓꓴ ꓕꓲ ꓟ ꓫꓸ ꓠ ꓔ ꓡꓳ꓿ ꓕꓱ ꓟ ꓠꓬ ꓣꓳ ꓔꓶ ꓙꓱ ꓔꓯ ꓣꓳ ꓦ ꓡꓱ ꓐꓳ ꓢꓴ ꓕꓲ ꓣꓳ ꓠꓬꓲ ꓣꓳ ꓔꓯ ꓑꓯꓹ ꓟ ꓖꓶ ꓥꓪ ꓠꓽ ꓔꓶ ꓙꓱ ꓕꓱ ꓡꓱ ꓗꓷ ꓔ ꓟ ꓥ ꓡꓳ ꓐꓰ ꓑꓯꓹ ꓟ ꓖꓶ ꓗꓷ꓿ ꓔꓶ ꓙꓱ ꓖꓳ ꓟ ꓐꓱ ꓶ ꓣꓳ ꓚꓱ ꓚꓱ ꓢꓯꓼ ꓕꓵꓼˍ ꓟ ꓗꓪ ꓪꓴꓽ ꓧꓶ ꓡ ꓕꓯ ꓠꓽ ꓗꓷ ꓠꓲꓹ ꓫꓵˍ ꓟ ꓠꓲꓹ ꓟ ꓚꓳ ꓡ ꓥꓳ꓿ ꓖꓳ ꓡꓱ ꓥ ꓟꓲ ꓣꓳ ꓠꓬ ꓢꓴ ꓔꓯ ꓑꓯꓹ ꓟ ꓖꓶ ꓗꓷ ꓟ ꓑꓶꓸ ꓓꓴ ꓣꓳ ꓠꓽ ꓕꓲ ꓣꓳ ꓣꓳ ꓔꓯ ꓑꓯꓹ ꓟ ꓖꓶ ꓔ ꓟ ꓑꓶꓸ ꓓꓴ ꓬꓲ ꓟꓽ ꓒꓬꓱꓼ ꓡ ꓕꓯ ꓠꓲꓹ ꓟ ꓗꓪ ꓟꓬꓽ ꓡꓰ ꓠꓲꓸ ꓡꓰ ꓠꓽ ꓫꓸ ꓔꓳ ꓡ ꓟ ꓑꓶꓸ ꓓꓴ ꓖꓳ ꓡꓱ ꓟꓽ ꓗꓷ ꓡꓰ ꓠꓹ ꓟ ꓢꓯꓼ ꓕꓵꓼˍ ꓥꓳ꓿ ꓕꓱ ꓟ ꓠꓬ ꓣꓳ ꓔꓶ ꓙꓴꓽ ꓗꓪ ꓞꓲ ꓬꓰ ꓠꓹ ꓟ ꓢꓯꓼ ꓕꓴ ꓓꓴ ꓐꓱ ꓶ ꓣꓳ ꓔꓯ ꓗꓸ ꓠꓯꓸ ꓢꓲ ꓗꓪ ꓐꓰ ꓓꓵꓽ ꓖꓶˍ ꓟ ꓓꓵꓽ ꓖꓶ ꓓꓴ ꓕꓲ ꓫꓵꓽ ꓥ ꓡꓳ꓿ ꓝꓮꓲ ꓢ ꓫꓵꓽ ꓕꓲ ꓫꓵꓽ ꓠꓬ ꓔꓶ ꓙꓴꓽ ꓕꓲ ꓟ ꓔꓯ ꓬꓲꓻ ꓙꓵꓹ ꓬꓲꓻ ꓦꓬꓼ ꓠꓬꓲ ꓕꓲ ꓟ ꓝꓲ ꓔ ꓠ ꓗꓹ ꓡꓳ꓿ ꓔꓶ ꓙꓴꓽ ꓕꓱ ꓟ ꓔꓯ ꓕꓱ ꓕꓲ ꓘꓳꓼ ꓗꓪ ꓬꓲꓻ ꓐ ꓡ ꓠ ꓞꓲ ꓢꓯꓼ ꓕꓵꓼˍ ꓥꓳ꓿ ꓟꓽ ꓥ ꓠꓬ ꓦ ꓐꓹ ꓕꓲ ꓠꓬꓲ ꓟ ꓗꓪ ꓧꓪꓸ ꓡꓰ ꓠꓹ ꓟ ꓢꓯꓼ ꓕꓵꓼˍ ꓥꓳ ꓐꓰ ꓬꓲꓻ ꓙꓵꓹ ꓬꓲꓻ ꓦꓬꓼ ꓠꓬꓲ ꓝꓲ ꓔ ꓠ ꓗꓹ ꓡꓳ꓿ ꓖꓳ ꓡꓱ ꓟꓽ ꓥ ꓕꓯ ꓣꓳ ꓠꓬ ꓔꓶ ꓙꓴꓽ ꓕꓲ ꓟ ꓐꓱ ꓶ ꓮꓽ ꓟꓬꓹ ꓘꓳꓼ ꓟꓶ ꓫꓵꓻ ꓡꓰˍ ꓟ ꓑꓶꓸ ꓓꓴ ꓥ ꓡꓳ꓿ ꓠꓽ ꓑ ꓡꓲ ꓠꓬ ꓠꓬꓲ ꓝꓲꓸ ꓕꓲ ꓠꓬꓲ ꓬꓲ ꓡꓲ ꓠꓬꓲ ꓝꓲꓸ ꓕꓲ ꓠꓬꓲ ꓙꓵꓽ ꓗ ꓔꓯ ꓞꓳ ꓞꓳ ꓤ ꓮꓽ ꓙꓵ ꓬꓲ ꓫꓱꓹ ꓕꓲ ꓟ ꓞꓳ ꓫꓴꓽ ꓚꓱꓹ ꓬꓲ ꓫꓵꓼ ꓕꓲ ꓟ ꓔꓯ ꓞꓳ ꓫꓴꓽ ꓕꓶꓻ ꓡꓰ ꓠꓹ ꓟ ꓠꓬ ꓠꓬꓲ ꓝꓲꓸ ꓕꓲ ꓠꓬꓲ ꓞꓲ ꓢꓯꓼ ꓕꓵꓼ ꓠ ꓔ ꓟ ꓥ ꓡꓳ꓿ ꓣꓳ ꓔꓶ ꓙꓴꓽ ꓐꓱ ꓶ ꓠꓬꓲ ꓝꓲꓸ ꓕꓲ ꓠꓬꓲ ꓗꓪ ꓞꓲ ꓕꓲ ꓠꓬꓲˍ ꓟꓲ ꓟꓽ ꓠꓽ ꓠ ꓢꓯꓼ ꓕꓵꓼ ꓗꓷ ꓕꓯ ꓢ ꓡ ꓥꓳ꓿ ꓠꓬꓲ ꓝꓲꓸ ꓕꓲ ꓠꓬꓲ ꓡꓰ ꓬꓰ ꓗꓷ ꓠꓬ ꓓꓻ ꓡꓰꓳ ꓐꓯ ꓟ ꓠꓽ ꓟꓽ ꓥ꓿ ꓔꓶ ꓙꓴꓽ ꓐꓱ ꓶ ꓢꓯꓼ ꓕꓵꓼˍ ꓟ ꓗꓪ ꓬꓲ ꓪꓴꓸ ꓠꓬꓲ ꓝꓲꓸ ꓕꓲ ꓠꓬꓲ ꓢꓯꓼ ꓕꓵꓼ ꓗꓷ ꓠꓬ ꓗꓸ ꓠꓯꓸ ꓕꓯ ꓬꓲꓻ ꓢ ꓡꓰˍ ꓥꓳ ꓐꓯ ꓟ ꓥ ꓡꓳ꓿ ꓔꓯ ꓥꓳ ꓠꓯꓼ ꓠꓯꓼ ꓔꓴ ꓢꓲ ꓙ ꓖꓴ ꓫꓱꓽ ꓠꓲꓹ ꓫꓵ ꓢꓴ ꓔꓶꓹ ꓠꓲꓹ ꓫꓵ ꓢꓴ ꓠꓬ ꓬꓲ ꓪꓴꓸ ꓕꓲ ꓠꓬꓲ ꓠꓬꓲꓸ ꓠꓬꓲꓸ ꓗꓪ ꓠꓽ ꓔꓴ ꓢ ꓐꓯ ꓥ ꓟꓲ ꓗꓸ ꓠꓯꓸ ꓕꓲ ꓠꓯꓼ ꓗꓪ ꓮꓽ ꓘꓶꓻ ꓙꓽ ꓡ ꓟ ꓑꓶꓸ ꓓꓴ ꓔꓴ ꓠꓲꓹ ꓟꓽ ꓫꓵ꓿ ꓠꓬꓲꓸ ꓟꓲ ꓠꓬ ꓬꓲꓼ ꓔ ꓥꓳ ꓢ ꓠꓯꓼ ꓕꓯ ꓢꓲ ꓔꓴ ꓢꓲ ꓙ ꓖꓴ ꓫꓱꓽˍ ꓥꓳ ꓕꓱ ꓡꓱ ꓒꓬꓱꓼ ꓡ ꓗꓪ ꓡꓳ꓿ ꓖꓳ ꓡꓱ ꓒꓬꓱꓼ ꓡ ꓥ ꓟꓲ ꓣꓳ ꓠꓬ ꓢꓯꓼ ꓕꓵꓼ ꓔꓴ ꓢꓲ ꓠꓬꓲ ꓝꓲꓸ ꓕꓲ ꓠꓬꓲ ꓐꓲ ꓡꓰˍ ꓗꓪ ꓞꓲ ꓔꓴ ꓢꓲ ꓙ ꓖꓴ ꓫꓱꓽˍ ꓠꓬ ꓠꓬꓲ ꓝꓲꓸ ꓕꓲ ꓠꓬꓲ ꓗꓸ ꓠꓯꓸ ꓕꓯ ꓢ ꓡꓰˍ ꓥꓳ ꓐꓰ ꓐꓯ ꓟ ꓥ ꓡꓳ꓿ ꓠꓽ ꓑ ꓥꓪ ꓠꓬ ꓠꓴ ꓬꓰˍ ꓟ ꓟꓬꓱꓽ ꓗꓪ ꓠꓴ ꓗꓹ ꓞꓲꓽ ꓠ ꓔ ꓡꓳ꓿ ꓔꓶ ꓙꓴꓽ ꓕꓲ ꓟ ꓗꓪ ꓢꓯꓼ ꓕꓵꓼ ꓔꓬ ꓥ ꓟꓲ ꓖꓳ ꓟ ꓠꓯꓸ ꓗꓪ ꓣꓳ ꓟꓽ ꓗꓹ ꓞꓲꓽ ꓕꓯ ꓠꓽ ꓔꓶ ꓙꓴꓽ ꓗꓪ ꓞꓲ ꓬꓰ ꓟꓽ ꓓ꓿ ꓖꓳ ꓡꓱ ꓟꓽ ꓗꓹ ꓞꓲꓽ ꓕꓯ ꓬꓲ ꓪꓴꓸ ꓕꓯ ꓣꓳ ꓢꓯꓼ ꓕꓵꓼ ꓗꓷ ꓟ ꓠꓬ ꓮꓽ ꓔꓳ ꓗꓷ ꓡꓰˍ ꓥꓳ꓿ ꓖꓳ ꓟ ꓑꓶꓸ ꓓꓴ ꓣꓳ ꓬꓰ ꓔꓬ ꓟ ꓗꓪ ꓗꓹ ꓞꓲꓽ ꓗꓴ ꓠꓽ ꓟ ꓥ ꓡꓳ꓿ ꓧꓶꓽˍ ꓟ ꓟꓽ ꓜꓳꓽ ꓟ ꓠꓬꓲ ꓕꓲ ꓠꓬꓲ ꓪꓽ ꓫꓱꓹˍ ꓟ ꓟꓽ ꓜꓳꓽ ꓟ ꓠꓬꓲ ꓕꓲ ꓠꓬꓲ ꓥ ꓠꓬ ꓠꓵꓻ ꓠꓲꓹ ꓟꓽ ꓜꓳꓽ ꓟ ꓠꓬꓲ ꓕꓲ ꓠꓬꓲ ꓠꓬ ꓟꓽ ꓢꓯꓸ ꓔꓬ ꓟ ꓠꓬꓲ ꓕꓲ ꓠꓬꓲ ꓥ ꓡꓳ ꓐꓰ ꓢꓷꓸ ꓠꓲꓹ ꓜꓳꓽ ꓢꓴ ꓕꓲ ꓣꓳ ꓡꓰ ꓑꓯꓹ ꓔ ꓡꓳ꓿ ꓖꓳ ꓡꓱ ꓠꓬꓲ ꓣꓳ ꓔꓶ ꓙꓱꓼ ꓐꓱ ꓶ ꓢꓯꓼ ꓕꓵꓼˍ ꓟ ꓗꓪ ꓗꓸ ꓞꓲꓽ ꓢꓴ ꓒꓬꓱꓼ ꓡ ꓠꓹ ꓟ ꓢꓯꓼ ꓕꓵꓼ ꓓꓴ ꓬꓲꓼ ꓡꓯ꓿ ꓮꓽ ꓙꓵ ꓢꓴ ꓚꓲ ꓛꓬ ꓗꓷ ꓔ ꓟ ꓔꓶ ꓙꓱꓼ ꓗꓪ ꓞꓲ ꓬꓰ ꓐ ꓡ ꓢꓴ ꓐꓴ ꓒꓬꓱꓼ ꓡꓰ ꓝꓲ꓿ ꓮ ꓟꓶ ꓠꓬ ꓬꓲ ꓟꓶꓽ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ ꓟꓳˍ ꓟ ꓕꓲ ꓠꓬꓲ ꓗꓪ ꓐꓰ ꓥꓪ ꓠꓲꓹ ꓟ ꓔꓬ ꓖꓴ ꓟ ꓙꓳ ꓡꓰꓳ꓿ ꓡꓱ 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 ꓗꓹ ꓟ ꓒꓬꓱ ꓟꓬ ꓔꓯ ꓠꓲꓹ ꓟ ꓠꓯꓸ ꓗꓪ ꓟꓲ ꓡꓲ ꓟ ꓓ꓿ ꓠꓲꓹ ꓟ ꓠꓯꓸ ꓗꓪ ꓮ ꓕꓯ ꓥ ꓟꓲ ꓠꓴ ꓕꓴ ꓔꓬ ꓡꓰ ꓬꓲ ꓟꓬ ꓡꓲ ꓘꓳ ꓔꓬ ꓡꓱ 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 ꓟ ꓦ ꓐ ꓛꓲ ꓡꓬ ꓔꓯ ꓠꓴ ꓐꓲ ꓥꓪ ꓕꓲ ꓪꓽ ꓫꓵ ꓠꓲꓹ ꓫꓵ ꓟꓲ ꓠꓯ ꓕꓱ ꓟ ꓬꓲ ꓕꓯ ꓢꓲ ꓗꓪ ꓠꓴ ꓐꓲ ꓥꓪ ꓕꓲ ꓪꓽ ꓔꓬ ꓠꓲꓹ ꓫꓵ ꓠꓲꓹ ꓟ ꓠꓯꓸ ꓗꓪ ꓮ ꓕꓯ ꓥ ꓟꓲ ꓠꓴ ꓕꓴ ꓔꓬ ꓡꓰ ꓬꓲ ꓟꓬ ꓡꓲ ꓘꓳ ꓔꓬ꓿ꓟ ꓕꓲ ꓠꓬꓲ ꓗꓪ ꓐꓰ ꓥꓪ ꓠꓲꓹ ꓟ ꓔꓬ ꓖꓴ ꓟ ꓙꓳ ꓡꓰꓳ꓿ ꓐꓬꓱꓼ ꓡꓱꓼ ꓡꓱ ꓗꓹ ꓟ ꓚꓳ ꓠꓬ ꓔꓯ ꓠꓲꓹ ꓟ ꓠꓯꓸ ꓗꓪ ꓟꓲ ꓡꓲ ꓟ ꓓ꓿ ꓠꓲꓹ ꓟ ꓠꓯꓸ ꓗꓪ ꓮ ꓕꓯ ꓥ ꓟꓲ ꓠꓴ ꓕꓴ ꓔꓬ ꓡꓰ ꓬꓲ ꓠꓬ ꓡꓲ ꓗꓳ ꓔꓬ ꓡꓱ ꓡꓱ ꓟ ꓦ ꓐ ꓛꓲ ꓡꓬ ꓔꓯ ꓠꓴ ꓐꓲ ꓥꓪ ꓕꓲ ꓪꓽ ꓫꓵ ꓠꓲꓹ ꓫꓵ ꓟꓲ ꓠꓯ ꓕꓲ ꓟ ꓬꓲ ꓕꓯ ꓢꓲ ꓗꓪ ꓠꓴ ꓕꓲ ꓪꓽ ꓔꓬ ꓠꓲꓹ ꓫꓵꓽ ꓠꓲꓹ ꓟ ꓠꓯꓸ ꓗꓪ ꓮ ꓕꓯ ꓥ ꓟꓲ ꓳ ꓳ ꓠꓴ ꓒꓬꓱ ꓔꓬ